ꓥꓪ ꓜꓽ ꓞꓲ꓿ ꓦ ꓮ ꓐꓯ꓿ ꓮ ꓐ ꓫꓵꓽ ꓬꓰ ꓚꓵ ꓫꓵꓽ ꓐꓯ ꓠ ꓙꓳ꓿ ꓥ ꓖ ꓖꓶ ꓫꓵꓽ꓿ ꓥ ꓜꓽ ꓠꓴ ꓔꓯ ꓮ ꓐ ꓠꓲꓹ ꓘꓴꓻ ꓓꓴ ꓟ ꓠꓲ ꓙꓳ ꓬꓰ ꓗꓪ ꓠꓽ ꓪꓴ ꓠꓲ ꓥ ꓜꓽ ꓠꓴ ꓔꓯ ꓟꓴ ꓕꓲ ꓢꓲ ꓠꓲꓹ ꓙꓳ ꓦꓲ ꓗꓪ ꓢꓳ ꓝꓲ ꓗꓪ ꓡ ꓝꓲ ꓐꓯ ꓓꓴ ꓟ ꓮ ꓐ ꓔꓯ ꓟꓸ ꓩꓴ ꓡ ꓠꓲ ꓠꓴ ꓔꓯ ꓪꓴꓸ ꓗꓪ ꓖꓲ ꓝꓲ ꓓꓴ ꓔꓯ ꓙꓽ ꓟꓶ ꓠꓲ ꓮ ꓐ ꓠꓴ ꓔꓯ ꓘꓴꓻ ꓡ ꓖꓯ꓿ ꓮ ꓐꓳ ꓬꓰ ꓖꓪ ꓓꓻ ꓓꓰ ꓔꓬ ꓖꓯ ꓖꓰ ꓟꓽ ꓛꓲ ꓗꓳ ꓠꓯ ꓟꓶ ꓙꓲ ꓠꓽ ꓢꓳ ꓓꓽ ꓖꓶ ꓙꓲ ꓗꓳ ꓠꓯ꓿ ꓥ ꓜꓽ ꓡꓰ ꓬꓰ ꓖꓪ ꓠꓽ ꓠꓲ ꓟꓲ ꓠꓯ ꓢꓲ ꓠꓲꓹ ꓕꓳ ꓶ ꓓꓰꓽ ꓟ ꓥ꓿ ꓬꓲ ꓐꓽ ꓗꓪ ꓢꓲ ꓠꓲꓹ ꓟꓯꓻ ꓧꓪ ꓙꓲ ꓔ ꓥ꓾ ꓠꓽ ꓪꓴ ꓠꓲ ꓪꓴꓸ ꓡꓰ ꓐꓯˍ ꓥ꓿ ꓪꓴꓸ ꓡꓰ ꓔ ꓠꓲ ꓮ ꓐ ꓙꓽ ꓟꓶ ꓓꓴ ꓟ ꓬꓲ ꓠꓴ ꓟꓽ ꓓ ꓟꓽ ꓢ ꓓꓰ ꓖꓰ ꓔ ꓢꓲ ꓙꓲ ꓥ꓿ ꓪꓴꓸ ꓔ ꓢꓲ ꓠꓲ ꓣꓳ ꓟꓴ ꓣꓳ ꓡꓳ ꓗꓪ ꓖꓶ ꓪꓴꓽ ꓡ ꓟꓴ ꓡ ꓚꓱꓹ ꓢꓲ ꓠꓲ ꓮꓽ ꓟꓯꓹ ꓧꓪ ꓪ ꓬꓲ ꓔ ꓢꓲ ꓠꓲ ꓕꓱ ꓡꓱ ꓪꓴꓽ ꓟꓴ ꓡ ꓓꓴ ꓚꓱꓹ ꓖꓶ ꓬꓲꓻ ꓙꓵꓻ ꓡ ꓔ ꓥ ꓐꓯ ꓓꓴ ꓟ ꓮ ꓐ ꓕꓱ ꓡꓱ ꓙꓽ ꓟꓶ ꓥ꓿ ꓮ ꓐꓯ ꓥꓳ ꓮ ꓐꓳ꓾ ꓮ ꓘꓶ ꓙꓽ ꓥ ꓣꓳ ꓟꓴ ꓣꓳ ꓡꓳ ꓪꓴꓽ ꓡ ꓓꓴ ꓚꓱꓹ ꓢꓯꓼ ꓕꓳ ꓠ ꓡꓳ ꓥꓪ ꓖꓰ ꓓꓴ ꓥꓳ꓿ ꓔꓯ ꓖꓲ ꓙꓬ ꓡ ꓗꓷ ꓗꓸ ꓛꓲˍ ꓟ꓿ ꓮ ꓛꓬ ꓠꓴ ꓔꓯ ꓐꓯ ꓓꓴ ꓕꓲ ꓘꓶꓽ ꓙꓳˍ ꓐꓳ꓿ ꓮꓸ ꓫꓵ ꓥꓯ꓿ ꓥ ꓬꓰ ꓖꓪ ꓖꓰ ꓠ ꓗꓹ ꓣꓳ ꓟ꓿ ꓬꓰ ꓖꓪ ꓖꓰ ꓟ ꓕꓲ ꓛꓬ ꓠꓬꓲ ꓔꓯ ꓥꓯ꓿ ꓟꓽ ꓖꓲ ꓠꓽ ꓟꓽ ꓔꓯ꓿ ꓟꓽ ꓖꓲ ꓠꓽ ꓟꓽ ꓔ ꓖꓲ ꓠ ꓗꓹ ꓣꓳ꓿ ꓠꓴ ꓔꓯ ꓛꓬ ꓠꓬꓲ ꓔꓳꓸ ꓫꓵꓽ ꓠꓽ ꓟꓽ ꓥ꓿ ꓬꓰ ꓖꓪ ꓚꓳ ꓮ ꓪꓴꓽ ꓠꓲ ꓕꓳ ꓢꓳ ꓡꓰ ꓐꓯ ꓩꓴ ꓡ ꓐꓴ ꓢꓲ ꓖꓲ ꓠ ꓗꓹ ꓣꓳ꓿ ꓕꓳ ꓮꓽ ꓟꓯꓹ ꓢꓴ ꓮꓽ ꓢꓲ ꓣꓳ ꓟꓲ ꓣꓳ ꓡꓳ ꓔꓯ ꓪꓴꓽ ꓟꓴ ꓡ ꓚꓱꓹ ꓬꓲ ꓙꓲ ꓡ ꓠꓬꓲ ꓔ ꓟ꓿ ꓮ ꓐꓲ ꓠꓽ ꓥ ꓓꓴꓽ ꓙꓽ ꓫꓵ ꓠꓽ ꓥꓳ ꓟ꓿ ꓕꓽ ꓥꓳ ꓠꓴ ꓔꓯ ꓛꓬ ꓠꓬꓲ ꓔꓳꓸ ꓫꓵꓽ ꓠꓽ ꓟꓽ ꓥ꓿ ꓬꓰ ꓖꓪ ꓛꓲ ꓖꓶ ꓥ ꓠꓴ ꓔꓯ ꓪꓴꓸ ꓓꓰ ꓓꓴꓽ ꓙꓽ ꓠꓬꓲ ꓡꓳ ꓥꓳ꓿ ꓕꓳ ꓢꓳ ꓓꓳ ꓕꓽ ꓬꓰ ꓖꓪ ꓚꓳ ꓧꓶꓽ ꓧꓶꓽ ꓡ ꓡ ꓠꓲ ꓟ꓿ ꓕꓽ ꓥꓳ ꓕꓽ ꓥꓳ ꓬꓲ ꓬꓲ ꓧꓶꓽ ꓧꓶꓽ ꓡ ꓡ ꓠꓲ꓿ ꓕꓽ ꓥꓳ ꓕꓽ ꓥꓳ꓿ ꓟꓽ ꓓꓵꓽ ꓙ ꓔ ꓟ ꓕꓲ ꓑ ꓗꓪ ꓠꓴ ꓐꓲ ꓥꓪ ꓤꓲ ꓠꓯ ꓗꓪ ꓗꓴ ꓡꓰ ꓓꓴ꓿ ꓔ ꓟ ꓡꓰ ꓙꓬ ꓔꓯ ꓪ ꓥ ꓥ ꓔꓯ ꓕꓳ ꓔ ꓟ ꓙꓲ ꓥ ꓡꓯ ꓟ꓿ ꓟ ꓔꓳ ꓣꓳ ꓠꓲ ꓟ ꓫꓵ ꓧꓪ ꓠꓲ ꓡꓶ ꓥꓪ ꓕꓳ ꓗꓹ ꓠꓬꓲ ꓟꓬ ꓐꓲ ꓓꓳ ꓠꓬꓲ ꓔꓬ ꓟ ꓗꓹ ꓛꓲ꓿ ꓟꓽ ꓚꓵ ꓚꓵ ꓠꓲ ꓠꓴ ꓢꓴ ꓠꓽ ꓠꓴ ꓥꓳ꓿ ꓠꓴ ꓐꓲ ꓶ ꓤ ꓔꓬ ꓟ ꓥꓪ ꓦꓬꓼ ꓠꓬꓲ ꓠꓯ ꓗꓪ ꓢꓲ ꓡꓲ ꓓꓴ ꓙꓱ ꓥꓪ ꓟꓽ ꓓꓳ ꓠꓲ ꓠꓲ ꓟ ꓫꓵ ꓙꓳ ꓮ ꓙꓰ ꓢꓲ ꓙꓬ ꓔꓬ ꓡꓳ꓿ ꓠꓴ ꓤꓲ ꓠꓯ ꓗꓪ ꓝꓮꓲ ꓬꓲ ꓡ ꓠꓲ ꓫꓵ꓿ ꓮ ꓐꓯ ꓮ ꓐꓯ ꓥ ꓬꓰ ꓖꓪ ꓙꓳ ꓡ ꓡꓳ ꓟꓰ꓿ ꓦꓰ ꓥ ꓜꓽ ꓬꓲ ꓓꓳꓽ ꓖꓴ ꓟꓽ ꓙꓳ꓿ ꓮ ꓕꓽ ꓕꓲ ꓛꓲ ꓡ ꓪꓯ ꓖꓰ꓿ ꓮ ꓠꓽ ꓥ ꓜꓽ ꓡꓰ ꓮ ꓐ ꓠꓽ ꓘꓶꓸ ꓓꓰꓽ ꓙꓽ ꓡꓳ ꓟ꓿ ꓥꓳ ꓟ ꓐꓳ ꓥ ꓬꓰ ꓖꓪ ꓙꓳ ꓮ ꓘꓶꓸ ꓢꓳ ꓡꓳ ꓟ꓿ ꓳ ꓥ ꓪꓽ ꓪꓴꓸ ꓡꓰ ꓐꓯ ꓧꓪ ꓮ ꓘꓶꓸ ꓜꓳꓽ ꓥꓳ꓿ ꓣꓳ ꓟꓴꓽ ꓗꓪ ꓪꓴꓽ ꓡ ꓟꓴ ꓡ ꓓꓴ ꓬꓲ ꓚꓱꓹ ꓮ ꓘꓶꓸ ꓬꓰ ꓠ ꓡꓳ ꓟ ꓣꓳ ꓑ ꓡ ꓖꓬ ꓖꓬ ꓔꓯ ꓡꓰ ꓔꓯ ꓡꓰ꓿